ꓮ ꓪꓴꓽ ꓬꓰ ꓡꓲ ꓢꓴ ꓢꓯꓼ ꓔꓯ ꓠꓻ ꓡꓳꓸ ꓢꓰ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓵ ꓠꓵ ꓪꓴ-ꓢ ꓐꓯ ꓘꓶ ꓔꓯ ꓔꓱꓹ ꓕ ꓠꓲ ꓠꓹ ꓟ ꓐꓱ ꓠꓲꓹ ꓟ ꓔꓯ ꓢꓲ ꓡꓲ ꓮ ꓐꓲ ꓔꓬ ꓡꓰ꓿ ꓢꓲ ꓡꓲ ꓮ ꓐꓲ ꓔꓬ ꓢꓲ ꓪꓴ-ꓢ ꓐꓯ ꓘꓶ ꓔꓯ ꓔꓱꓹ ꓕ ꓠꓲ ꓡꓯ꓿ ꓬꓰ-ꓢꓴ ꓠꓬ ꓬꓲ ꓡꓰ ꓬꓲ ꓬꓲꓼ ꓙꓰ ꓕꓯ ꓞꓱ ꓡꓱ ꓙꓲ ꓒꓬꓱꓼ ꓡ ꓢꓲ ꓖꓴ ꓖ-ꓡꓲ-ꓡꓲ ꓟꓴ ꓘ-ꓠ ꓘꓹ ꓗꓪ ꓢꓯꓸ ꓓꓰꓽ ꓧꓪ ꓙꓲ ꓡ ꓢꓰꓽ ꓡꓳ꓿ ꓖꓳ ꓕꓯ ꓘꓹ ꓒꓬꓱꓼ ꓠꓴ ꓗꓪ ꓔꓬ ꓟ ꓢꓲ ꓒꓽ ꓕꓲ ꓣꓳ ꓬꓲ ꓤ ꓠꓬ ꓠꓻ ꓔꓬ ꓡꓳ꓿ ꓬꓰ-ꓢꓴ ꓠꓬ ꓬꓴ-ꓓ ꓟꓴ ꓗꓪ ꓬꓲ ꓐꓰ ꓓꓳ ꓡ ꓢꓲ ꓖ-ꓡꓲ-ꓡꓲ ꓟꓴ ꓗꓪ ꓓꓳ ꓡ ꓟ ꓬꓲ ꓑ ꓙꓽ ꓗꓷ ꓠꓬ ꓬꓲ ꓤ ꓫꓵꓻ ꓐꓰ ꓗꓸ ꓠꓬꓲ ꓬꓲ ꓔꓯ ꓙꓰ ꓢꓲ ꓥꓪ ꓤ ꓔꓯ ꓫꓬꓹ ꓓꓻ ꓡꓰ ꓢꓲ ꓠꓹ ꓟ ꓬꓲꓼ ꓙꓰ ꓡꓯ ꓐꓰ ꓔꓬ ꓡꓳ꓿ ꓬꓰ-ꓢꓴ ꓡꓰ ꓬꓲ ꓔꓯ ꓢꓷꓸ ꓡꓰ ꓓꓴ ꓐꓰ ꓓꓴꓽ ꓙꓽ ꓟꓶ ꓓꓴ ꓟꓽ ꓟꓳꓻ ꓠꓬ ꓮ ꓡꓲ ꓥ ꓟꓲ ꓠꓴ ꓪꓽ ꓟꓽ ꓙꓲ ꓐꓯ ꓗꓷ ꓡꓳ꓿ ꓢꓲ ꓒꓽ ꓡꓰ ꓬꓲ ꓔꓯ ꓢꓲ ꓒꓽꓳ ꓥꓪ ꓤ ꓟꓽ ꓫꓵ ꓕꓯ ꓡꓰ ꓬꓲꓼ ꓙꓰ ꓡꓯ ꓐꓯ ꓕꓯ ꓬꓰ-ꓢꓴ ꓡꓰ ꓠꓴ ꓬꓲꓼ ꓙꓰ ꓠꓴ ꓤ ꓠꓽ ꓢꓯꓸ ꓔꓬ ꓥꓳ ꓐꓯ ꓗꓷ ꓡꓳ꓿ ꓡ ꓞꓳ ꓖꓳ ꓕꓲ ꓣꓳ ꓠꓬ ꓬꓰ-ꓢꓴ ꓡꓰ ꓬꓲ ꓔꓯ ꓐꓯ ꓟ ꓔꓯ ꓙꓵꓻ ꓢꓲ ꓬꓲꓼ ꓙꓰ ꓡꓳ꓿ ꓬꓲ ꓬꓲꓼ ꓙꓰ ꓔꓬ ꓕꓯ ꓬꓲ ꓛꓳ ꓑꓸ ꓐꓴ ꓬꓲ ꓔꓯ ꓞꓲ ꓡ ꓢꓲ ꓠꓴ ꓤ ꓠꓬ ꓓꓻ ꓡꓰꓳ ꓐꓰ ꓐꓯ ꓗꓷ ꓡꓳ꓿ ꓮ ꓟꓶ ꓵ ꓗꓷ ꓟ ꓠꓬ ꓬꓳ-ꓦ ꓕꓳ 4 ꓕꓱ 46 ꓝꓲꓸ ꓗꓪ ꓐꓰ 51 ꓝꓲꓸ ꓗꓪ ꓛꓲ ꓵ ꓟ ꓥ ꓡꓳ꓿ ꓮ ꓪꓰ ꓡꓲ ꓢꓴ ꓢꓯꓼ ꓠ ꓠꓹ ꓢꓴ ꓐꓴ ꓡꓰ ꓬꓰ-ꓢꓴ ꓔꓯ ꓠꓲꓹ ꓟ ꓘꓴꓽ ꓗꓪ ꓬꓲ ꓙꓽ ꓘꓳ ꓣꓴ ꓢꓲ ꓪꓽ ꓘꓴ ꓔꓬ ꓕꓯ ꓣꓳ ꓖꓳ ꓓꓱ ꓗꓪ ꓠꓻ ꓓꓴ ꓓꓳꓸ ꓣꓳ ꓟ ꓣꓳ ꓘꓴ ꓠꓲꓹ ꓫꓵ ꓟ ꓬꓲ ꓙꓽ ꓒꓬꓱꓼ ꓡ ꓥꓳ꓿ ꓖꓳ ꓡꓱ ꓢꓲ ꓣꓳ ꓠꓲꓹ ꓟ ꓗꓪ ꓬꓰ-ꓢꓴ ꓔꓯ ꓘꓳ ꓣꓴ ꓓꓴ ꓬꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿